ꓮꓽ ꓙꓵ ꓢꓴ ꓕꓲ ꓧꓪꓸ ꓧꓪ ꓠꓬꓲꓸ ꓠꓬꓲ ꓢꓲ ꓒꓽ ꓦꓬꓼ ꓠꓬꓲ ꓠꓬ ꓘꓳ ꓢꓳ ꓟꓴ ꓘꓳ ꓠꓯꓸꓼ ꓗꓪ ꓐꓰ ꓠꓬꓲꓽ ꓞꓲ ꓗꓴ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 17 ꓕꓱ 11 ꓝꓲꓸ ꓗꓪ ꓐꓰ 19 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓡꓰ ꓔ ꓟꓽ ꓩꓴ ꓓꓰꓽ ꓢꓴ 10 ꓣꓳ ꓔꓯ ꓓꓻ ꓡꓰ ꓝꓲˍ ꓟ ꓢꓲꓽ ꓫꓬ ꓕꓳ ꓶ ꓝꓲ ꓥ ꓡꓳ꓿ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓙꓱ-ꓣꓴ-ꓢ-ꓡꓱ ꓗꓪ ꓙꓰˍ ꓕꓯ ꓢ-ꓟ-ꓡꓲ-ꓬ ꓐꓰ ꓖ-ꓡꓲ-ꓡꓲ ꓟꓴꓽ ꓟꓴꓽ ꓗꓴꓸ ꓚ ꓗꓪ ꓗꓳꓸ ꓬꓲꓼ ꓙꓰˍ ꓟ ꓥ ꓡꓳ꓿ ꓖꓳ ꓕꓲ ꓙꓵꓹ ꓗꓪ ꓔ ꓟꓽ ꓩꓴ ꓓꓰꓽ ꓢꓴ 10 ꓣꓳ ꓔꓯ ꓔꓳꓹ ꓜꓳꓽ ꓗꓷˍ ꓟ ꓟꓲ ꓥ ꓡꓳ꓿ ꓖꓳ ꓕꓲ ꓔ ꓟꓽ ꓩꓴ ꓓꓰꓽ ꓢꓴ ꓐꓴ ꓠꓬ ꓢꓯꓸ ꓓꓻ ꓡꓰ ꓢꓲ ꓒꓽ ꓬꓰ-ꓢꓴ ꓙꓲ-ꓢꓴ ꓔꓯ ꓠꓻ ꓫꓬꓸ ꓖꓶ ꓠꓹ ꓟ ꓐꓱ ꓓꓰꓽ ꓗꓷˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓪꓽ ꓔꓯ ꓔꓲ ꓒ ꓐꓴ ꓔꓯ ꓠꓴ ꓪꓽ ꓗꓳ ꓓꓱ ꓟꓳꓸ ꓖꓶ ꓬꓰ ꓐꓯ ꓖꓶ ꓗꓷˍ ꓟ ꓟꓲ ꓥ ꓡꓳ꓿ ꓕꓱ 10 ꓣꓳ ꓗꓪ ꓐꓰ ꓢ-ꓟ-ꓡꓲ ꓡ ꓞꓳ ꓕꓲ ꓣꓳ ꓠꓬ ꓠꓻ ꓓꓴ ꓗꓪ ꓐꓰ ꓓꓻ ꓡꓰˍ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓡꓻ ꓢꓲ ꓠꓬꓲ ꓪꓴ-ꓢ ꓔꓯ ꓫꓸ ꓟꓳ ꓟꓲ ꓓꓳꓽ ꓖꓶ ꓗꓷˍ ꓟ ꓟꓲ ꓥ ꓡꓳ꓿ ꓖꓳ ꓕꓯ ꓢꓲ ꓒꓽ ꓬꓰ-ꓢꓴ ꓙꓲ-ꓢꓴ ꓡꓰ ꓓꓻ ꓡꓰˍ ꓟ 10 ꓣꓳ ꓟꓽ ꓥ ꓡ꓾ ꓠꓱꓸ ꓐꓯꓼ ꓗꓴꓸ ꓣꓳ ꓠꓬ ꓮ ꓡꓲ ꓗꓪ ꓙꓰ ꓗꓷˍ ꓡ ꓐꓰ ꓠ ꓠꓬꓲ ꓗꓷˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓢ-ꓟ-ꓡꓲ ꓡ ꓞꓳ ꓕꓲ ꓣꓳ ꓠꓬ ꓙꓵꓻ ꓠꓬꓲ ꓮꓽ ꓟꓬꓹ ꓛꓲ ꓙꓳˍ ꓟ ꓔꓯ ꓟꓳꓻˍ ꓟ ꓪꓴꓸ ꓠꓬꓲ ꓫꓸ ꓟꓳ ꓗꓴꓸˍ ꓟ ꓠꓲꓹ ꓟ ꓙꓳˍ ꓟ ꓔꓯ ꓮꓽ ꓘꓶꓸ ꓛꓲ ꓟꓲ ꓓꓳꓽ ꓖꓶ ꓗꓷˍ ꓟ ꓟꓲ ꓥ ꓡꓳ꓿ ꓕꓱ ꓔ ꓟꓽ ꓩꓴ ꓓꓰꓽ ꓢꓴ ꓠꓻ ꓓꓴ ꓙꓳ ꓢꓴ 10 ꓣꓳ ꓠꓯꓸꓼ ꓗꓪ ꓐꓰ ꓗꓴꓸ ꓣꓳ ꓠꓬ ꓬꓲ-ꓢꓷ-ꓡꓰ ꓡ ꓞꓳ ꓐꓴ ꓥ ꓟ ꓪꓴꓸ ꓠꓬꓲ ꓠꓻ ꓓꓴ ꓓꓻ ꓡꓰˍ ꓟ ꓪꓴꓸ ꓠꓬꓲ ꓬꓲ ꓪꓽ ꓠꓬ ꓢꓲ ꓒꓽ ꓬꓰ-ꓢꓴ ꓙꓲ-ꓢꓴ ꓔꓯ ꓫꓸ ꓟꓳ ꓟꓽ ꓐꓯ꓿ ꓬꓲ ꓪꓽ ꓠꓬ ꓔ ꓟꓽ ꓩꓴ ꓠꓻ ꓓꓴ ꓗꓪ ꓐꓰ ꓓꓻ ꓡꓰˍ ꓟ ꓕꓳ ꓶ ꓔꓯ ꓔꓲ ꓒ ꓓꓽ ꓐꓴ ꓠꓯꓸꓼ ꓗꓪ ꓙꓰ ꓢꓲ ꓠꓬꓲ ꓓꓰꓽ ꓗꓷˍ ꓟ ꓟꓲ ꓥ ꓡꓳ꓿ ꓖꓳ ꓡꓱ ꓥ ꓟꓲ ꓢ-ꓟ-ꓡꓲ ꓡ ꓞꓳ ꓕꓲ ꓣꓳ ꓠꓬ ꓔ ꓟꓽ ꓩꓴ ꓓꓰꓽˍ ꓟ ꓠꓻ ꓓꓴ ꓗꓪ ꓐꓰ ꓓꓻ ꓡꓰˍ ꓕꓯ ꓢꓲ ꓒꓽ ꓬꓰ-ꓢꓴ ꓙꓲ-ꓢꓴ ꓔꓯ ꓫꓸ ꓟꓳ ꓒꓴ ꓗꓹ ꓬꓰ ꓗꓷˍ ꓟ ꓟꓲ ꓥ ꓡꓳ꓿ ꓠꓬꓲꓸ ꓠꓬꓲ ꓣꓳꓽ ꓑ ꓙꓽ ꓗꓷˍ ꓟ ꓢꓲꓽ ꓫꓬ ꓕꓳ ꓶ ꓗꓪ ꓐꓰ ꓙꓵꓻ ꓠꓲꓹ ꓙꓳˍ ꓟ ꓪꓴꓸ ꓠꓬꓲ ꓔ ꓟꓽ ꓩꓴ ꓓꓰꓽ ꓢꓴ 10 ꓣꓳ ꓠꓬ ꓢꓲ ꓒꓽ ꓬꓰ-ꓢꓴ ꓡꓰ ꓠꓻ ꓫꓬꓸ ꓖꓶ ꓗꓷˍ ꓟ ꓔꓯ ꓣꓳꓽ ꓑꓳꓸ ꓟꓳꓻ ꓗꓷˍ ꓟ ꓟꓲ ꓥ ꓡꓳ꓿ ꓔ ꓟꓽ ꓩꓴ ꓓꓰꓽˍ ꓟ ꓠꓻ ꓓꓴ ꓙꓳ ꓢꓴ ꓠꓬ ꓖꓳ ꓕꓲ ꓙꓵꓹ ꓘꓳ ꓮꓽ ꓘꓶꓸ ꓛꓲ ꓟꓽ ꓫꓬꓻˍ ꓟ ꓡ ꓞꓳ ꓐꓰ ꓕꓲ ꓪꓺꓼ ꓔꓬ ꓟ ꓙꓲˍ ꓟ ꓠꓻ ꓫꓵꓽ ꓕꓲ ꓫꓵꓽˍ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓕꓱ ꓡꓱ ꓫꓵꓽ ꓠꓻ ꓓꓴ ꓔꓯ ꓠꓻ ꓫꓬꓸ ꓖꓶ ꓗꓷˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓞꓳ ꓙꓲ ꓟꓽ ꓙꓲ ꓟꓽ ꓘꓶꓽ ꓬꓲ ꓠꓬ ꓠꓻ ꓫꓬꓸ ꓖꓶ ꓗꓷˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓝꓴꓲ ꓙꓳ ꓢꓴ ꓟꓽ ꓙꓳ ꓢꓴ ꓟꓽ ꓢꓲ ꓬꓲ ꓠꓬ ꓮꓽ ꓘꓶꓸ ꓛꓲ ꓠꓲꓹ ꓠꓴˍ ꓟ ꓔꓯ ꓣꓳ ꓔꓯ ꓐꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓣꓳ ꓜꓶꓽ ꓗꓪ ꓥ ꓟꓲ ꓣꓳ ꓧꓪꓽ ꓘꓳ ꓓꓱ ꓘꓴꓽ ꓗꓪ ꓮꓸ ꓫꓵ ꓠꓻ ꓓꓴ ꓔꓳꓹ ꓜꓳꓽ ꓔꓬ ꓡ꓿ ꓝꓮꓲ ꓦ ꓕꓲ ꓒꓳꓹ ꓗꓪ ꓮꓸ ꓫꓵ ꓠꓻ ꓓꓴ ꓔꓳꓹ ꓜꓳꓽ ꓔꓬ ꓡ꓿ ꓣꓳ ꓢꓲ ꓒꓽ ꓬꓰ-ꓢꓴ ꓙꓲ-ꓢꓴ ꓔꓯ ꓢꓯꓸ ꓓꓽ ꓟ ꓡꓰ ꓔ ꓟꓽ ꓩꓴ ꓓꓰꓽ ꓢꓴ ꓐꓴˍ ꓡꓰ ꓐꓰ ꓪꓽ ꓘꓴ ꓠꓹ ꓟ ꓐꓱ ꓠꓬꓲꓸ ꓠꓬꓲ ꓠꓴ ꓥꓪ ꓔꓯ ꓘꓴ ꓔꓬ ꓟ ꓟꓲ ꓥ ꓡꓳ꓿ ꓪꓴ-ꓢ ꓔꓯ ꓜꓽ ꓓꓴ ꓜꓽ ꓓꓳ ꓗꓸ ꓠꓯꓸ ꓫꓸ ꓟꓳ ꓒꓴ ꓗꓹ ꓬꓰ ꓠꓹ ꓟ ꓐꓱ ꓟꓲ ꓡꓲ ꓟꓽ ꓓ ꓟ ꓟꓲ ꓥ ꓡꓳ꓿ ꓠꓬꓲꓸ ꓠꓬꓲ ꓣꓳ ꓙꓲ-ꓢꓴ ꓢꓲ ꓤ ꓐꓴ ꓠꓬ ꓣꓳ ꓮ ꓡꓲ ꓕꓲ ꓙꓵꓹ ꓗꓪ ꓢꓲ ꓒꓽ ꓬꓰ-ꓢꓴ ꓙꓲ-ꓢꓴ ꓔꓯ ꓫꓸ ꓟꓴ ꓒꓴ ꓗꓹ ꓫꓸ ꓕꓱ ꓠꓹ ꓟ ꓪꓽ ꓘꓴ ꓠꓹ ꓟ ꓬꓲ ꓙꓵꓻ ꓔꓯ ꓛꓬꓻ ꓢꓲ ꓠꓬꓲ ꓪꓽ ꓘꓴ ꓠꓹ ꓟ ꓐꓰ ꓮꓽ ꓘꓶꓻ ꓛꓲ ꓣꓳ ꓚ ꓟ ꓔꓯ ꓣꓳ ꓔꓯ ꓐꓯ ꓟꓸ ꓖꓶ ꓔ ꓟ ꓟꓲ ꓥ ꓡꓳ꓿ ꓣꓳ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓬꓲ ꓧꓪꓽ ꓗꓳ ꓓꓱ ꓥ ꓟ ꓢꓲꓽ ꓫꓬ ꓗꓳ ꓓꓱ ꓔꓯ ꓘꓳ ꓣꓴ ꓠꓹ ꓟ ꓐꓰ ꓮꓽ ꓘꓶꓻ ꓛꓲ ꓢꓯꓼ ꓕꓴ ꓓꓴ ꓬꓲ ꓡꓯ꓿ ꓣꓳ ꓠꓬ ꓟꓲ ꓢ ꓔꓬ ꓟ ꓢꓲ ꓒꓽ ꓬꓰ-ꓢꓴ ꓬꓲ ꓫꓵꓽ ꓬꓲ ꓧꓪꓽ ꓚꓵ ꓚꓵ ꓥ ꓟ ꓢꓲꓽ ꓫꓬ ꓗꓳ ꓓꓱ ꓔꓯ ꓘꓳ ꓣꓴ ꓟꓶ ꓠꓹ ꓟ ꓐꓰ ꓢꓯꓼ ꓕꓴ ꓓꓴ ꓬꓲ ꓡꓯ꓿ ꓣꓳ ꓠꓯꓸꓼ ꓗꓪ ꓮ ꓡꓲ ꓫꓵꓽ ꓠꓻ ꓓꓴ ꓒꓬꓽ ꓓꓴ ꓠꓲꓹ ꓫꓸ ꓟꓬ ꓫꓸ ꓓꓴ ꓓꓴꓽ ꓙꓽ ꓧꓶ ꓓꓴ ꓙꓳˍ ꓥ ꓟꓲ ꓢꓲ ꓒꓽ ꓬꓰ-ꓢꓴ ꓙꓲ-ꓢꓴ ꓔꓯ ꓢꓯꓸ ꓓꓻ ꓡꓰ ꓘꓴ ꓢꓲ ꓠꓬꓲ ꓬꓲ ꓔꓯ ꓶꓼ ꓓꓰꓽ ꓓꓴ ꓬꓲ ꓡꓯ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓿ ꓠꓸ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿